ꓮꓽ ꓙꓵ ꓢꓴ ꓔꓯ ꓧꓪꓸ ꓧꓪ ꓟꓲ ꓟꓲ ꓥ ꓢꓲꓽ ꓫꓬ ꓢꓴ ꓙꓳ-ꓢꓯꓸ ꓗ-ꓩꓰ-ꓢꓳ ꓑꓮꓲ ꓦꓬꓼ ꓠꓬꓲ ꓥꓳ꓿ ꓢꓲꓽ ꓫꓬ ꓢꓴ ꓙꓳ-ꓢꓯꓸ ꓗ-ꓩꓰ-ꓢꓳ ꓔꓯ ꓗꓳ-ꓢꓲ-ꓔꓯ-ꓠꓳ-ꓪꓴ ꓞꓳ ꓘꓹ ꓗꓪ 1811 ꓘꓳꓼ 1 ꓦ ꓟ 15 ꓠꓬꓲ ꓕꓯ ꓬꓲ ꓔꓯ ꓦꓵꓽ ꓗꓷꓳ꓿ ꓢꓲꓽ ꓫꓬ ꓢꓴ ꓙꓳ-ꓢꓯꓸ ꓗ-ꓩꓰ-ꓢꓳ ꓠꓬ ꓢꓲꓽ ꓫꓬ ꓢꓴ ꓓꓳꓽ-ꓐꓳ-ꓢꓲ-ꓗꓳ ꓐꓰ ꓕꓲ ꓡꓬ ꓞꓳ ꓘꓹ ꓕꓲ ꓘꓹ ꓗꓪ ꓔꓬ ꓢꓴ ꓥ ꓡꓳ꓿ ꓢꓲꓽ ꓫꓬ ꓢꓴ ꓙꓳ-ꓢꓯꓸ ꓗ-ꓩꓰ-ꓢꓳ ꓔꓲ ꓒ ꓕꓲ ꓪꓽ ꓒꓬꓱꓼ ꓡ ꓗꓸ ꓠꓯ ꓔꓲ ꓒ ꓓꓳꓽ-ꓐꓳ-ꓢꓲ-ꓗꓳ ꓔꓯ ꓮꓽ ꓟꓬꓹ ꓛꓲ ꓬꓰ ꓙ ꓔ ꓙ ꓢꓴ ꓕꓲ ꓪꓽ ꓟꓲ ꓥ ꓡꓳ꓿ 1841 ꓘꓳꓼ ꓐꓰ 1860 ꓘꓳꓼ ꓕꓯ ꓢꓲꓽ ꓫꓬ ꓢꓴ ꓙꓳ-ꓢꓯꓸ ꓗ-ꓩꓰ-ꓢꓳ ꓠꓬ ꓔꓲ ꓒ ꓓꓳꓽ-ꓐꓳ-ꓢꓲ-ꓗꓳ ꓔꓯ ꓦ ꓕꓲ ꓒꓳꓹ ꓗꓪ ꓧꓳꓽ ꓪꓴꓸ ꓟꓴ ꓢꓴ ꓕꓲ ꓪꓽ ꓟꓲ ꓥ ꓡꓳ꓿ ꓢꓲꓽ ꓫꓬ ꓢꓴ ꓙꓳ-ꓢꓯꓸ ꓗ-ꓩꓰ-ꓢꓳ ꓠꓬ 1833 ꓘꓳꓼ ꓕꓯ ꓔꓲ ꓒ ꓕꓲ ꓪꓽ ꓒꓬꓱꓼ ꓡ ꓗꓸ ꓠꓯ ꓔꓴ-ꓣꓲ ꓡꓳ ꓒꓱ ꓗꓪ ꓙꓳˍ ꓟ ꓗꓴꓸ ꓙꓲ ꓞꓳ ꓗꓪ ꓐꓰ ꓒꓴ ꓔ ꓟ ꓘꓳ-ꓡꓲ ꓙꓳ ꓟꓽ ꓦꓲ ꓗꓪ ꓟꓲ ꓠꓯ ꓢꓷꓸ ꓠꓲꓹ ꓕꓳ ꓶ ꓔꓯ ꓟꓸ ꓖꓶ ꓢꓴ ꓔꓲ ꓒ ꓕꓲ ꓪꓽ ꓟꓲ ꓒꓬꓱꓼ ꓡꓺꓳ꓿ ꓘꓴ ꓙꓲ ꓞꓳ ꓐꓴ ꓡꓰ ꓒꓴ ꓔ ꓟ ꓘꓳ-ꓡꓲ ꓙꓳ ꓟꓽ ꓦꓲ ꓗꓪ ꓟꓳ-ꓣ-ꓓꓲ-ꓳ-ꓡꓳ-ꓙꓲ ꓐꓯˍ ꓟ ꓫꓱꓹ ꓐꓲ ꓡꓯ ꓒꓲꓼ ꓜ ꓙꓲ ꓢꓷꓸ ꓠꓲꓹ ꓔꓯ ꓟꓸ ꓖꓶ ꓢꓴ ꓔꓲ ꓒ ꓕꓲ ꓪꓽ ꓟꓲ ꓥ ꓡꓳ꓿ ꓢꓲꓽ ꓫꓬ ꓢꓴ ꓙꓳ-ꓢꓯꓸ ꓗ-ꓩꓰ-ꓢꓳ ꓠꓬ ꓪꓴ-ꓢ ꓟꓲꓽ ꓬꓰ ꓔꓬ ꓟ ꓔꓲ ꓒ ꓐꓴ ꓐꓱ ꓶ ꓧꓳꓽ ꓪꓴꓸ ꓟꓴ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓬꓲ ꓠꓬ ꓔꓲ ꓒ ꓐꓴ ꓠꓬ ꓝꓴꓲ ꓣꓸ ꓠ ꓠꓹ ꓖꓶˍ ꓕꓯ ꓮ ꓡꓲ ꓐꓲ ꓠ ꓠꓹ ꓠ ꓔ ꓖꓳ ꓟ ꓡꓰ ꓟꓽ ꓞꓲ ꓦ ꓕꓲ ꓒꓳꓹ ꓗꓪ ꓮ ꓡꓲ ꓐꓲ ꓪꓴꓽ ꓟꓴ ꓡ ꓠꓹ ꓟ ꓐꓱ ꓶ ꓢꓯꓼ ꓕꓴ ꓠ ꓔ ꓐꓯˍ ꓟ ꓔꓯ ꓮꓽ ꓟꓬꓹ ꓛꓲ ꓧꓳꓽ ꓪꓴꓸ ꓟꓴ ꓢꓴ ꓔꓲ ꓒ ꓕꓲ ꓪꓽ ꓟꓲ ꓥ ꓡꓳ꓿ ꓢꓲꓽ ꓫꓬ ꓢꓴ ꓙꓳ-ꓢꓯꓸ ꓗ-ꓩꓰ-ꓢꓳ ꓠꓬ ꓪꓴ-ꓢ ꓟꓲꓽ ꓬꓰ ꓔꓬ ꓟ ꓔꓲ ꓒ ꓐꓴ ꓟꓽ ꓙꓳ ꓟꓽ ꓓ ꓟ ꓟꓯ-ꓓꓲ-ꓓꓯ-ꓫꓲ ꓐꓯˍ ꓟ ꓢꓲ ꓡꓲ ꓐꓰ ꓪꓴ-ꓢ ꓔꓯ ꓪꓽ ꓘꓴ ꓢꓲ ꓠꓬꓲ ꓓꓴꓽ ꓙꓽ ꓠꓹ ꓟ ꓪꓽ ꓘꓴ ꓚꓱꓹ ꓔꓲ ꓥ ꓟꓲ ꓪꓽ ꓘꓴ ꓠꓹ ꓟ ꓐꓱ ꓶ ꓔꓲ ꓒ ꓐꓴ ꓔꓯ ꓟꓸ ꓖꓶ ꓢꓴ ꓕꓲ ꓪꓽ ꓟꓲ ꓥ ꓡꓳ꓿ ꓢꓲꓽ ꓫꓬ ꓢꓴ ꓙꓳ-ꓢꓯꓸ ꓗ-ꓩꓰ-ꓢꓳ ꓠꓬ ꓪꓴ-ꓢ ꓟꓲꓽ ꓟꓯꓻ ꓔꓬ ꓟ ꓔꓲ ꓒ ꓐꓴ ꓔꓯ ꓫꓸ ꓢꓴ ꓟꓶꓽ ꓢꓴˍ ꓐꓰ ꓜꓽ ꓓꓴ ꓓꓳ ꓓꓴ ꓟꓽ ꓙꓳ ꓢꓴ ꓔꓯ ꓮ ꓕꓯ ꓥ ꓟꓲ ꓬꓲꓻ ꓙ ꓠꓹ ꓟ ꓐꓱ ꓶ ꓖꓳ ꓟ ꓡꓰ ꓟꓽ ꓞꓲ ꓦ ꓕꓲ ꓒꓳꓹ ꓗꓪ ꓙꓲ-ꓢꓴ ꓢꓲ ꓜꓽ ꓐꓴ ꓪꓴꓽ ꓟꓴ ꓡ ꓠꓹ ꓟ ꓐꓱ ꓶ ꓟꓬꓹ ꓛꓲ ꓢꓯꓼ ꓕꓴ ꓠꓹ ꓟ ꓐꓱ ꓶ ꓐꓯ ꓟꓸ ꓖꓶ ꓢꓴ ꓕꓲ ꓪꓽ ꓟꓲ ꓥ ꓡꓳ꓿ ꓢꓲꓽ ꓫꓬ ꓢꓴ ꓙꓳ-ꓢꓯꓸ ꓗ-ꓩꓰ-ꓢꓳ ꓠꓬ ꓟꓬꓹ ꓛꓲ ꓙꓵꓻ ꓠꓲꓹ ꓙꓳ ꓢꓴ ꓖꓳ ꓟ ꓡꓰ ꓟꓽ ꓞꓲ ꓬꓲ ꓠꓬ ꓦ ꓕꓲ ꓒꓳꓹ ꓗꓪ ꓮ ꓡꓲ ꓐꓲ ꓢꓯꓼ ꓕꓴ ꓠꓹ ꓟ ꓐꓱ ꓶ ꓐꓯ ꓟꓸ ꓖꓶ ꓢꓴ ꓢꓲꓽ ꓫꓬ ꓢꓴ ꓕꓲ ꓪꓽ ꓟꓲ ꓥ ꓡꓳ꓿ ꓢꓲꓽ ꓫꓬ ꓢꓴ ꓙꓳ-ꓢꓯꓸ ꓗ ꓩꓰ ꓢꓳ ꓠꓬ 1860 ꓘꓳꓼ 6 ꓦ ꓟ 23 ꓠꓬꓲ ꓕꓯ ꓟꓲ ꓠꓯ ꓗꓪ ꓐꓲ ꓧꓪꓽ ꓗꓳ ꓓꓵꓽ ꓡꓳꓹ ꓬꓳ꓿ ꓢꓲꓽ ꓫꓬ ꓢꓴ ꓙꓳ-ꓢꓯꓸ ꓗ ꓩꓰ ꓢꓳ ꓔꓯ ꓔꓲ ꓒ ꓪꓸ ꓔꓲ ꓑꓲ-ꓣꓴ 12 ꓠꓬ 1947 ꓘꓳꓼ 6 ꓦ ꓟ 23 ꓠꓬꓲ ꓕꓯ ꓢꓲꓽ ꓫꓬ ꓢꓴ ꓕꓲ ꓪꓽ ꓐꓰ ꓟꓲ ꓓꓳꓽ ꓖꓶ ꓗꓷꓳ꓿ ꓢꓲꓽ ꓫꓬ ꓢꓴ ꓙꓳ-ꓢꓯꓸ ꓗ ꓩꓰ ꓢꓳ ꓠꓬ ꓪꓴ-ꓢ ꓟꓲꓽ ꓟꓯꓻ ꓔꓬ ꓟ ꓔꓲ ꓒ ꓐꓴ ꓔꓯ ꓮ ꓡꓲ ꓐꓰ ꓔꓬ ꓠꓹ ꓟ ꓟꓸ ꓖꓶ ꓢꓴ ꓖꓳ ꓟ ꓡꓰ ꓟꓽ ꓞꓲ ꓦ ꓕꓲ ꓒꓳꓹ ꓗꓪ ꓮ ꓡꓲ ꓐꓰ ꓢꓯꓼ ꓕꓴ ꓠꓹ ꓟ ꓐꓰ ꓙꓲ-ꓢꓴ ꓢꓲ ꓤ ꓐꓴ ꓔꓯ ꓦ ꓕꓲ ꓒꓳꓹ ꓗꓪ ꓪꓴꓽ ꓟꓴ ꓡ ꓠꓹ ꓟꓸ ꓖꓶ ꓢꓴ ꓢꓲꓽ ꓫꓬ ꓢꓴ ꓕꓲ ꓪꓽ ꓥ ꓡꓳ꓿ ꓠꓸ ꓠꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿